ꓐꓽ ꓟ ꓟ ꓟꓸ ꓗꓷ ꓛꓳ꓿ ꓑ ꓑ ꓡꓰ ꓔꓯ ꓢꓲ ꓤ ꓶ ꓡꓯ꓿ ꓒ ꓒ ꓡ ꓟ ꓗꓪ ꓔ ꓗꓹ ꓠꓯ꓿ ꓓ ꓓ ꓓ ꓐꓯ ꓢꓲ ꓖꓳ ꓫꓵꓽ ꓖꓶ꓿ ꓔ ꓔ ꓡꓯ ꓘꓳ ꓢꓲ ꓢꓳ ꓦꓬꓼ ꓙꓰ ꓙꓰ ꓡꓯ꓿ ꓕ ꓕ ꓙꓰ ꓐꓯ ꓗꓪ ꓙꓰ ꓟꓽ ꓓ꓿ ꓐ ꓐ ꓐ ꓟ ꓟ ꓟꓸ ꓗꓷ ꓛꓳ꓿ ꓑ ꓑ ꓡꓰ ꓔꓯ ꓢꓲ ꓤ ꓶ ꓡꓯ꓿ ꓒ ꓒ ꓡ ꓟ ꓗꓪ ꓔ ꓗꓹ ꓠꓯ꓿ ꓓ ꓓ ꓓ ꓐꓯ ꓢꓲ ꓖꓳ ꓫꓵꓽ ꓖꓶ꓿ ꓔ ꓔ ꓡꓯ ꓘꓳ ꓢꓲ ꓢꓳ ꓦꓬꓼ ꓙꓰ ꓙꓰ ꓡꓯ꓿ ꓕ ꓕ ꓙꓰ ꓐꓯ ꓗꓪ ꓙꓰ ꓟꓽ ꓓ꓿ ꓐ ꓐ ꓐ ꓟ ꓟ ꓟꓸ ꓗꓷ ꓛꓳ꓿ ꓑ ꓑ ꓡꓰ ꓔꓯ ꓢꓲ ꓤ ꓶ ꓡꓯ꓿ ꓒ ꓒ ꓡ ꓟ ꓗꓪ ꓔ ꓗꓹ ꓠꓯ꓿ ꓓ ꓓ ꓓ ꓐꓯ ꓢꓲ ꓖꓳ ꓫꓵꓽ ꓖꓶ꓿ ꓔ ꓔ ꓡꓯ ꓘꓳ ꓢꓲ ꓢꓳ ꓦꓬꓼ ꓙꓰ ꓙꓰ ꓡꓯ꓿ ꓕ ꓕ ꓙꓰ ꓐꓯ ꓗꓪ ꓙꓰ ꓟꓽ ꓓ꓿ ꓐ ꓐ ꓐ ꓟ ꓟ ꓟꓸ ꓗꓷ ꓛꓳ꓿ ꓑ ꓑ ꓡꓰ ꓔꓯ ꓢꓲ ꓤ ꓶ ꓡꓯ꓿ ꓒ ꓒ ꓡ ꓟ ꓗꓪ ꓔ ꓗꓹ ꓠꓯ꓿ ꓓ ꓓ ꓓ ꓐꓯ ꓢꓲ ꓖꓳ ꓫꓵꓽ ꓖꓶ꓿ ꓔ ꓔ ꓡꓯ ꓘꓳ ꓢꓲ ꓢꓳ ꓦꓬꓼ ꓙꓰ ꓙꓰ ꓡꓯ꓿ ꓕ ꓕ ꓙꓰ ꓐꓯ ꓗꓪ ꓙꓰ ꓟꓽ ꓓ꓿ ꓐ ꓐ ꓐ ꓟ ꓟ ꓟꓸ ꓗꓷ ꓛꓳ꓿ ꓑ ꓑ ꓡꓰ ꓔꓯ ꓢꓲ ꓤ ꓶ ꓡꓯ꓿ ꓒ ꓒ ꓡ ꓟ ꓗꓪ ꓔ ꓗꓹ ꓠꓯ꓿ ꓓ ꓓ ꓓ ꓐꓯ ꓢꓲ ꓖꓳ ꓫꓵꓽ ꓖꓶ꓿ ꓔ ꓔ ꓡꓯ ꓘꓳ ꓢꓲ ꓢꓳ ꓦꓬꓼ ꓙꓰ ꓙꓰ ꓡꓯ꓿ ꓕ ꓕ ꓙꓰ ꓐꓯ ꓗꓪ ꓙꓰ ꓟꓽ ꓓ꓿ ꓐ ꓐ ꓐ ꓟ ꓟ ꓟꓸ ꓗꓷ ꓛꓳ꓿ ꓑ ꓑ ꓡꓰ ꓔꓯ ꓢꓲ ꓤ ꓶ ꓡꓯ꓿ ꓒ ꓒ ꓡ ꓟ ꓗꓪ ꓔ ꓗꓹ ꓠꓯ꓿ ꓓ ꓓ ꓓ ꓐꓯ ꓢꓲ ꓖꓳ ꓫꓵꓽ ꓖꓶ꓿ ꓔ ꓔ ꓡꓯ ꓘꓳ ꓢꓲ ꓢꓳ ꓦꓬꓼ ꓙꓰ ꓙꓰ ꓡꓯ꓿ ꓕ ꓕ ꓙꓰ ꓐꓯ ꓗꓪ ꓙꓰ ꓟꓽ ꓓ꓿ ꓐ ꓐ ꓐ ꓟ ꓟ ꓟꓸ ꓗꓷ ꓛꓳ꓿ ꓑ ꓑ ꓡꓰ ꓔꓯ ꓢꓲ ꓤ ꓶ ꓡꓯ꓿ ꓒ ꓒ ꓡ ꓟ ꓗꓪ ꓔ ꓗꓹ ꓠꓯ꓿ ꓓ ꓓ ꓓ ꓐꓯ ꓢꓲ ꓖꓳ ꓫꓵꓽ ꓖꓶ꓿ ꓔ ꓔ ꓡꓯ ꓘꓳ ꓢꓲ ꓢꓳ ꓦꓬꓼ ꓙꓰ ꓙꓰ ꓡꓯ꓿ ꓕ ꓕ ꓙꓰ ꓐꓯ ꓗꓪ ꓙꓰ ꓟꓽ ꓓ꓿